ꓢꓲ ꓒꓽ ꓠꓯꓸꓼ ꓗꓪ ꓧꓪꓸ ꓧꓪ ꓟꓵꓽ ꓘꓳꓼ ꓐꓰ ꓢꓸ ꓪ ꓕꓱ ꓟ ꓗꓪ ꓟꓵꓽ ꓘꓳꓼ ꓔꓯ ꓮ ꓡꓲ ꓐꓰ ꓣꓳ ꓠꓲꓹ ꓛꓵꓼ ꓝꓲ ꓐ ꓡ ꓠꓹ ꓟ ꓮ ꓡꓲ ꓐꓰ ꓗꓪꓽ ꓫꓵꓽ ꓠꓹ ꓟ ꓣꓳꓽ ꓠ ꓠꓹ ꓗꓷꓳ꓿ ꓕꓱ ꓡꓱ ꓠꓽ ꓗꓪ ꓠꓬ ꓣꓳ ꓟꓵꓽ ꓘꓳꓼ ꓐꓰꓳ ꓢꓲꓹ ꓜꓲ ꓔꓶꓸ ꓟ ꓡꓰ ꓟꓽ ꓞꓲ ꓬꓲ ꓪꓽ ꓔꓯ ꓗꓪꓽ ꓫꓵꓽ ꓟ ꓡꓰ ꓟꓽ ꓞꓲ ꓣꓳ ꓝꓲꓸ ꓛꓬ ꓞꓳ ꓫꓵꓽ ꓟ ꓗꓪ ꓐꓰ ꓥ ꓟꓲ ꓟꓵꓽ ꓘꓳꓼ ꓕꓱ ꓟ ꓔꓯ ꓜꓲꓻ ꓟ ꓕꓲ ꓛꓱ ꓗꓪ ꓣꓳ ꓠꓬꓲ ꓙ ꓔꓳꓹ ꓙ ꓔꓬ ꓡꓳ ꓐꓯ ꓟ ꓔꓯ ꓢꓷꓸ ꓠꓹ ꓟ ꓐꓱ ꓡꓯꓼ ꓫꓵ ꓐꓯ ꓟꓴ ꓖꓶ ꓠꓲꓹ ꓫꓵˍ ꓡꓳ꓿ ꓕꓱ ꓟ ꓠꓬ ꓢꓲꓽ-ꓑꓷ-ꓡꓲ-ꓢꓲ-ꓔꓲ ꓐꓰ ꓐꓯˍ ꓟ ꓣꓳ ꓮꓸ ꓫꓵ ꓬꓰ ꓥ ꓟꓲ ꓮꓽ ꓟꓬꓹ ꓠꓲꓹ ꓟ ꓓꓵꓽ ꓙ ꓟꓬꓽ ꓓꓵꓽ ꓙ ꓪꓴꓽ ꓧꓶꓸ ꓓꓴ ꓮꓽ ꓟꓬꓹ ꓟꓽ ꓥ ꓥ ꓐꓰ ꓮꓸ ꓫꓵ ꓔꓯ ꓥ ꓟꓲ ꓕꓲ ꓟ ꓕꓲ ꓟ ꓢꓲꓽ ꓢꓲꓽ ꓡꓰ ꓕꓱ ꓡꓱ ꓐꓰ ꓮꓽ ꓤ ꓮꓽ ꓤ ꓞꓳ ꓙꓳ ꓟ ꓥ ꓟꓲ ꓟꓵꓽ ꓘꓳꓼ ꓔꓯ ꓒꓵꓽ ꓔꓬ ꓟ ꓥꓳ ꓐꓯˍ ꓟ ꓣꓳ ꓢꓷꓸ ꓠ ꓗꓹ ꓡꓳ꓿ ꓬꓲ ꓪꓴꓸ ꓕꓲ ꓫꓵꓽ ꓟ ꓠꓬ ꓣꓳ ꓓꓵꓽ ꓙ ꓚꓱꓹ ꓥ ꓡꓳ꓿ ꓣꓳ ꓓꓵꓽ ꓙ ꓚꓱꓹ ꓔꓯ ꓣꓳ ꓠꓲꓹ ꓟ ꓠꓯꓸ ꓘꓴꓽ ꓗꓪ ꓠꓲꓹ ꓦꓯꓸ ꓟ ꓚꓱꓹ ꓥ ꓠꓬ ꓕꓱ ꓡꓱ ꓐꓰ ꓓꓵꓽ ꓙ ꓟꓬꓽ ꓓꓵꓽ ꓙ ꓪꓴꓽ ꓧꓶꓸ ꓓꓴ ꓚꓱꓹ ꓙꓳˍ ꓕꓯ ꓣꓳ ꓠꓬ ꓮ ꓡꓲ ꓬꓰ ꓡꓰ ꓣꓳ ꓟꓵꓽ ꓘꓳꓼ ꓕꓱ ꓟ ꓔꓯ ꓣꓳ ꓗꓪꓽ ꓫꓵꓽ ꓟꓽ ꓐ ꓡ꓿ ꓮꓸ ꓫꓵ ꓑꓳꓸ ꓓꓴ ꓥ ꓡ꓿ ꓣꓳ ꓠꓲꓹ ꓟ ꓠꓯꓸ ꓘꓴꓽ ꓗꓪ ꓪꓴꓽ ꓧꓶˍ ꓟ ꓑꓶꓸ ꓓꓴ ꓣꓳ ꓠꓲꓹ ꓟ ꓠꓯꓸ ꓘꓴꓽ ꓗꓪ ꓓꓵꓽ ꓙ ꓓꓴ ꓮꓽ ꓟꓬꓹ ꓙꓳ ꓟ ꓑꓶꓸ ꓓꓴ ꓢꓲ-ꓑ ꓡꓯꓸ ꓐꓯˍ ꓟ ꓣꓳ ꓣꓳ ꓐꓰ ꓮꓸ ꓫꓵ ꓣꓳ ꓣꓳ ꓐꓰ ꓫꓸ ꓐ ꓡ ꓠꓹ ꓟ ꓣꓳ ꓫꓬꓼ ꓕꓵꓼ ꓟꓽ ꓐ ꓡ꓿ ꓖꓳ ꓡꓱ ꓠꓬꓲ ꓣꓳ ꓧꓶꓸ ꓕꓯ ꓣꓳ ꓓꓵꓽ ꓙ ꓟꓬꓽ ꓓꓵꓽ ꓙ ꓪꓴꓽ ꓧꓶꓸ ꓓꓴ ꓮꓽ ꓟꓬꓹ ꓔꓯ ꓕꓱ ꓡꓱ ꓐꓰ ꓢꓲ ꓣꓴ ꓢꓲ ꓠꓬꓲ ꓕꓲ ꓟ ꓠꓬꓲ ꓟ ꓣꓳ ꓐꓱ ꓶ ꓜꓲꓻ ꓟ ꓔꓯ ꓡꓰ ꓢꓲ ꓣꓴ ꓢꓲ ꓠꓬꓲ ꓕꓱ ꓡꓱ ꓐꓰ ꓞꓳ ꓙꓳ ꓠ ꓗꓹ ꓡꓳ꓿ ꓝꓮꓲ ꓕꓲ ꓫꓵꓽ ꓟ ꓠꓬ ꓣꓳ ꓜꓽ ꓓꓴ ꓣꓳ ꓜꓽ ꓟ ꓓꓳꓻˍ ꓟ ꓐꓰ ꓣꓳ ꓖꓪꓽˍ ꓟ ꓣꓳ ꓜꓽ ꓓꓴ ꓓꓳꓻ ꓓꓴ ꓕꓱ ꓟ ꓔꓯ ꓣꓳ ꓣꓳ ꓟꓲꓽ ꓬꓯꓼ ꓬꓯꓼ ꓐꓰ ꓬꓲ ꓐꓶ ꓪꓴꓻˍ ꓟ ꓝꓮꓲ ꓣꓳ ꓜꓽ ꓡꓶꓹ ꓓꓳ ꓡꓶꓹ ꓗꓪ ꓞꓲ ꓬꓲ ꓐꓶ ꓡꓰ ꓪꓴ ꓢꓲ ꓠꓬꓲ ꓞꓳ ꓙꓳˍ ꓟ ꓥ ꓟꓲ ꓣꓳ ꓟꓵꓽ ꓘꓳꓼ ꓔꓯ ꓗꓪꓽ ꓫꓵꓽ ꓟ ꓟꓽ ꓬꓯꓼ꓿ ꓖꓳ ꓡꓱ ꓬꓰ ꓠꓬ ꓣꓳ ꓟꓵꓽ ꓘꓳꓼ ꓔꓯ ꓥ ꓟꓲ ꓪ ꓜꓲ ꓐꓬ ꓡꓰ ꓝꓲˍ ꓟ ꓐꓰ ꓕꓲ ꓡꓰ ꓥꓳ꓿ ꓮꓸ ꓫꓵ ꓑꓶꓸ ꓓꓴ ꓥ ꓡ ꓣꓳ ꓣꓳ ꓟꓽ ꓞꓹ ꓞꓹ ꓐꓰ ꓮꓽ ꓟꓬꓹ ꓪꓴ ꓖꓪꓽ ꓓꓴ ꓐꓰ ꓛꓲ ꓟꓴ ꓞꓲ ꓥ ꓟꓲ ꓕꓱ ꓡꓱ ꓐꓰ ꓬꓲ ꓐꓶ ꓬꓲ ꓐꓶ ꓪꓴꓻˍ ꓟ ꓑꓶꓸ ꓓꓴ ꓖꓳ ꓗꓪ ꓝꓲ ꓬꓲ ꓪꓽ ꓫꓬꓹ ꓢꓴ ꓥ ꓟꓲ ꓮꓽ ꓟꓬꓹ ꓮꓽ ꓟꓬꓹ ꓫꓬꓹ ꓠ ꓔ ꓡꓳ꓿ ꓕꓱ ꓟ ꓡꓰ ꓐꓰ ꓣꓳ ꓜꓽˍ ꓟ ꓥ ꓟꓲ ꓜꓽ ꓡꓶꓹ ꓓꓳ ꓡꓶꓹ ꓗꓪ ꓞꓲ ꓕꓱ ꓡꓱ ꓬꓰˍ ꓕꓯ ꓮ ꓡꓲ ꓬꓰ ꓡꓰ ꓠꓽ ꓣꓳ ꓟꓵꓽ ꓘꓳꓼ ꓕꓱ ꓟ ꓔꓯ ꓒꓵꓽ ꓟ ꓟꓽ ꓬꓯꓼ ꓟ ꓣꓳ ꓢꓷꓸ ꓠ ꓗꓹ ꓡꓳ꓿ ꓝꓮꓲ ꓕꓲ ꓫꓵꓽ ꓟ ꓠꓬ ꓣꓳ ꓟꓬꓱꓽ ꓬꓰˍ ꓟ ꓟꓬꓱꓽ ꓐꓱ ꓶ ꓡꓰ ꓣꓳ ꓤꓲ ꓔꓯ ꓕꓱ ꓡꓱ ꓐꓰ ꓖꓶ ꓗꓸ ꓕꓯ ꓕꓱ ꓟ ꓠꓬ ꓟꓽ ꓬꓯꓼ꓿ ꓣꓳ ꓟꓬꓱꓽ ꓬꓰ ꓡꓳꓹ ꓬꓰˍ ꓐꓰ ꓐꓯˍ ꓟ ꓠꓬ ꓧꓪꓽ ꓖꓳ ꓓꓱ ꓐꓱ ꓶ ꓟꓬꓱꓽ ꓬꓰˍ ꓟ ꓥ ꓡꓳ꓿ ꓣꓳ ꓫꓸ ꓐ ꓡ ꓠꓹ ꓟ ꓐꓱ ꓶ ꓟꓬꓱꓽ ꓬꓰ ꓔꓬ ꓟ ꓥ ꓡꓳ꓿ ꓟꓬꓱꓽ ꓬꓰ ꓠꓹ ꓟ ꓐꓱ ꓶ ꓫꓸ ꓔꓬ ꓟ ꓟꓽ ꓥ꓿ ꓕꓱ ꓟ ꓔꓯ ꓓꓵꓽ ꓙꓽ ꓠꓬꓲ ꓔ ꓡꓳ꓿ ꓖꓳ ꓡꓱ ꓠꓬꓲ ꓕꓱ ꓡꓱ ꓐꓰ ꓞꓳ ꓙꓳ ꓟ ꓦꓬꓼ ꓠꓬꓲ ꓗꓪ ꓟꓬꓱꓽ ꓔꓯ ꓬꓰˍ ꓥ ꓟꓲ ꓬꓰˍ ꓥꓳ꓿ ꓖꓳ ꓡꓱ ꓐꓯˍ ꓥ ꓟꓲ ꓣꓳ ꓤꓲ ꓕꓲ ꓟ ꓡꓱꓸꓼ ꓔꓯ ꓟꓬꓱꓽ ꓔꓯ ꓡꓰ ꓖꓶ ꓢꓲ ꓠꓬꓲ ꓕꓱ ꓡꓱ ꓐꓰ ꓕꓽ ꓞꓳ ꓙꓰ ꓡꓯ꓿ ꓝꓮꓲ ꓕꓲ ꓫꓵꓽ ꓟ ꓠꓬ ꓣꓳ ꓞꓳ ꓒꓯꓹ ꓞꓳ ꓤ ꓝꓮꓲ ꓣꓳ ꓦꓲ ꓘꓳꓽ ꓐꓰ ꓢ ꓪ ꓕꓱ ꓗꓪ ꓥ ꓡꓳ꓿ ꓣꓳ ꓬꓰˍ ꓟ ꓣꓳ ꓢ ꓪ ꓕꓱ ꓟ ꓓꓵꓽ ꓙꓽ ꓟꓬꓽ ꓓꓵꓽ ꓙꓽ ꓧꓶ ꓕꓱ ꓮꓽ ꓟꓬꓹ ꓙꓳ ꓕꓯ ꓮ ꓡꓲ ꓬꓰ ꓡꓰ ꓣꓳ ꓜꓲꓽ ꓜꓲꓽ ꓐꓰ ꓞꓳ ꓒꓯꓹ ꓜꓲꓽˍ ꓟ ꓞꓳ ꓒꓯꓹ ꓟꓳꓻ ꓟꓶ ꓓ꓾ ꓞꓳ ꓒꓯꓹ ꓜꓲꓽˍ ꓟ ꓞꓳ ꓒꓯꓹ ꓟꓳꓻ ꓟꓶ ꓓ꓾ ꓦꓲ ꓘꓳꓽ ꓜꓲꓽˍ ꓟ ꓟꓳꓻ ꓟꓶ ꓓ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓟ ꓠꓬ ꓟꓵꓽ ꓘꓳꓼ ꓐꓰ ꓮꓸ ꓫꓵ ꓗꓴꓸ ꓓꓵꓽ ꓙꓳˍ ꓡ ꓙꓳˍ ꓡꓳ꓿ ꓣꓳ ꓠꓲꓹ ꓟ ꓠꓯꓸ ꓘꓳꓽ ꓗꓪ ꓢꓲ ꓡꓲ ꓟ ꓙꓳˍ ꓢꓲ ꓡꓰ ꓣꓳ ꓢꓲ ꓜꓲ ꓢꓲ ꓟꓬꓱ ꓔꓯ ꓠꓲꓹ ꓠꓵ ꓐ ꓡ ꓡꓳ꓿ ꓣꓳ ꓠꓲꓹ ꓟ ꓠꓯꓸ ꓘꓳꓽ ꓗꓪ ꓠꓲꓹ ꓠꓵ ꓠꓵ ꓠꓲꓹ ꓙꓳˍ ꓢꓲ ꓡꓰ ꓢꓲ ꓜꓲ ꓢꓲ ꓟꓬꓱ ꓔꓯ ꓣꓳ ꓗꓪ ꓫꓵꓽ ꓐ ꓡ ꓡꓳ꓿ ꓖꓳ ꓡꓱ ꓠꓬꓲ ꓣꓳ ꓠꓲꓹ ꓟ ꓠꓯꓸ ꓘꓳꓽ ꓗꓪ simple life ꓐꓯ ꓟ ꓙꓳ ꓙꓳ ꓐꓰ ꓮꓸ ꓫꓵ ꓮꓽ ꓟꓬꓹ ꓓꓵꓽ ꓙꓽ ꓧꓶ ꓓꓴ ꓮꓽ ꓟꓬꓹ ꓟꓽ ꓙꓳ ꓙꓳ ꓐꓰ ꓫꓬꓼ ꓫꓬꓼ ꓡꓰ ꓠꓲꓹ ꓟ ꓠꓯꓸ ꓘꓳꓽ ꓗꓪ ꓫꓬꓼ ꓫꓬꓼ ꓡꓰ ꓕꓱ ꓞꓳ ꓞꓳ ꓙꓬ ꓥꓳ ꓐꓯ ꓠꓬ ꓣꓳ ꓟꓵꓽ ꓘꓳꓼ ꓔꓯ ꓥ ꓟꓲ ꓗꓪ ꓫꓵꓽ ꓕꓯ ꓟ ꓕꓲ ꓡꓰ ꓥꓳ꓿ ꓮꓽ ꓙꓵ ꓢꓴ ꓕꓯ ꓟ ꓔꓯ ꓙꓽ ꓜꓲꓼ ꓕꓲ ꓙꓱ ꓡꓯ ꓢ ꓟꓳ꓿